ꓠꓬꓲꓸ ꓠꓬꓲ ꓗꓪ ꓵ ꓠꓹ ꓟ ꓢꓲ ꓫꓬ ꓕꓳ ꓶ ꓞꓲ ꓠꓬ ꓡꓴꓽ ꓘꓹ ꓕꓳ ꓶ 11 ꓕꓴ 14 ꓝꓲꓸ ꓗꓪ ꓐꓰ 23 ꓝꓲꓸ ꓗꓪ ꓛꓲ ꓥ ꓡꓳ꓿ ꓮꓽ ꓔꓳ ꓚ ꓢꓴ ꓔꓯ ꓬꓰ-ꓢꓴ ꓡꓰ ꓐꓯ ꓧꓪꓸ ꓡꓰˍ ꓟ ꓕꓲ ꓠꓬꓲ ꓙꓳˍ ꓠꓬ ꓬꓰ-ꓢꓴ ꓡꓰ ꓞꓳ ꓟꓶ ꓕꓲ ꓣꓳ ꓗꓪ ꓐꓰ ꓟꓶ ꓠꓲꓽ ꓕꓲ ꓟ ꓖꓽ ꓓꓳ ꓗꓷ ꓠꓬ ꓞꓳ ꓟꓶ ꓖꓳ ꓟ ꓫꓸ ꓕꓱ ꓡ ꓠꓬꓲ ꓞꓳ ꓙꓳ ꓠꓬ ꓓꓵꓽ ꓙꓽ ꓟꓶ ꓡꓰꓳ꓿ ꓖꓳ ꓡꓱ ꓥ ꓟꓲ ꓬꓲ ꓪꓽ ꓕꓲ ꓐꓱ ꓠꓬ ꓬꓲ ꓠꓽ ꓠꓲꓽ ꓪ ꓔꓲ ꓑꓲ-ꓝꓲ-ꓐꓴ ꓢꓯꓼ ꓗꓪ ꓐꓰ ꓠꓲꓽ ꓗꓹ ꓡꓳ ꓐꓯ ꓡꓳ꓿ ꓝꓮꓲ ꓕꓲ ꓐꓱ ꓠꓬ ꓬꓰ-ꓢꓴ ꓔꓯ ꓫꓵꓽ ꓠꓬꓲ ꓢꓲ ꓟꓴꓽ ꓗꓪ ꓗꓪ ꓐꓰ ꓥꓪ ꓠꓴꓽ ꓔꓯ ꓢꓷꓸ ꓡꓰ ꓓꓴ ꓕꓲ ꓟ ꓟꓳꓸ ꓖꓶ ꓡꓯ ꓐꓯ ꓡꓳ꓿ ꓬꓰ-ꓢꓴ ꓠꓽ ꓬꓲ ꓪꓽ ꓓꓵꓽ ꓙꓽ ꓔꓬ ꓟ ꓔꓯ ꓢꓷꓸˍ ꓠꓬꓲ ꓬꓲ ꓪꓽ ꓔꓯ ꓮ ꓡꓲ ꓕꓲ ꓗꓴꓷꓼ ꓟꓲ ꓬꓲ ꓗꓪ ꓗꓪ ꓡꓰ ꓢꓲ ꓒꓳꓹ ꓡꓯꓽ ꓘꓪ ꓠꓬ ꓑꓬ ꓡꓰˍ ꓥꓳ꓿ ꓮ ꓡꓲ ꓕꓲ ꓦꓲ ꓢꓴˍ ꓟꓲ ꓚꓲ ꓛꓬ ꓕꓲ ꓦꓲ ꓢꓴˍ ꓐꓰ ꓔꓳꓹ ꓡꓯꓽ ꓘꓪ ꓠꓬ ꓤꓰꓽ ꓞꓹ ꓟꓽ ꓘꓴ꓿ ꓢꓸ-ꓓꓯ ꓠꓬ ꓚꓲ ꓛꓬ ꓐꓰ ꓒꓳꓹ ꓡꓯꓽ ꓘꓪ ꓕꓯ ꓠꓽ ꓬꓲ ꓗꓴꓷꓼ ꓮ ꓡꓲ ꓐꓰ ꓔꓳ ꓞꓹ ꓘꓴˍ ꓢꓰꓽ꓿ ꓠꓴ ꓪꓽ ꓠꓽ ꓥꓪ ꓔꓯ ꓑꓲ-ꓝꓲ-ꓐꓴ ꓢꓯꓼ ꓗꓪ ꓠꓲꓽ ꓗꓹ ꓡꓳ ꓐꓯ ꓡꓳ꓿ ꓥꓪ ꓠꓬ ꓑꓲ-ꓝꓲ-ꓐꓴ ꓢꓯꓼ ꓗꓪ ꓐꓰ ꓠꓲꓽ ꓗꓹ ꓕꓯ ꓠꓽ ꓠꓴ ꓪꓽ ꓮ ꓐꓲ ꓐꓴ ꓠꓲꓽ ꓗꓹ ꓟ ꓠꓬ ꓮꓽ ꓟ ꓢꓯꓼ ꓗꓪ ꓐꓰ ꓥ ꓡ꓿ ꓖꓳ ꓡꓱ ꓠꓬꓲ ꓬꓲ ꓪꓽ ꓠꓬ ꓠꓴ ꓪꓽ ꓔꓯ ꓐꓯ ꓞꓷꓹ ꓢꓴ ꓬꓰˍ ꓥꓳ꓿ ꓖꓳ ꓡꓱ ꓥ ꓟꓲ ꓥꓪ ꓠꓬ ꓪꓴ-ꓢ ꓪꓽ ꓠꓬꓲˍ ꓟ ꓢꓯꓼ ꓗꓪ ꓐꓰ ꓠꓲꓽ ꓗꓹ ꓟ ꓥ ꓕꓯ ꓠꓽ ꓪꓴ-ꓢ ꓗꓴꓷꓼ ꓠꓬ ꓠꓴ ꓪꓽ ꓖꓳ ꓡꓳ ꓗꓪ ꓬꓯꓼ ꓡ ꓟ ꓥ ꓡꓳ꓿ ꓢꓯꓼ ꓙꓳ ꓒ ꓠꓬ ꓟꓯꓼ ꓶꓻ ꓔꓯꓹ ꓔ ꓠꓬꓲ ꓐꓰ ꓬꓲ ꓚꓲ ꓛꓬ ꓦꓲ ꓔꓯ ꓦꓴ ꓠꓬꓹ ꓔ ꓠꓬ ꓬꓲ ꓙꓳˍ ꓟ ꓮꓽ ꓙꓵˍ ꓟꓲ ꓮꓸ ꓫꓵ ꓟꓽ ꓘꓳ ꓟꓽ ꓟꓳꓻ ꓓꓻˍ ꓥꓳ꓿ ꓖꓳ ꓡꓱ ꓥ ꓟꓲ ꓬꓲ ꓢꓲ ꓟꓽ ꓞꓲꓼ ꓢꓯꓼ ꓙꓳˍ ꓟ ꓕꓲ ꓣꓳ ꓡ ꓢꓲ ꓬꓲ ꓔꓯ ꓓꓶꓽ ꓧꓪꓸ ꓡꓰ ꓕꓯ ꓠꓽ ꓬꓲ ꓪꓽ ꓪꓴꓽ ꓘꓳ ꓔ ꓟ ꓟꓯꓼ ꓶꓻ ꓮꓽ ꓙꓵ ꓦꓴ ꓔꓯꓹ ꓙꓰ ꓢꓲ ꓬꓲ ꓖꓳ ꓙꓴ ꓔꓯˍ ꓟꓲ ꓬꓲ ꓪꓽ ꓐꓱ ꓡꓯꓽ ꓘꓪ ꓥꓳ꓿ ꓥꓪ ꓔꓯ ꓟꓽ ꓞꓳ ꓢꓴ ꓠꓬ ꓥꓪ ꓔꓯ ꓔꓳꓸ ꓢꓴ ꓥ ꓡꓳ꓿ ꓥꓪˍ ꓐꓰ ꓫꓸ ꓜꓲꓼ ꓢꓴ ꓟꓽ ꓥ ꓠꓬ ꓒꓬꓱ ꓙꓰ ꓜꓲꓼ ꓢꓴ ꓥ ꓡꓳ ꓐꓯ ꓡꓳ꓿ ꓮꓽ ꓟꓶ ꓵ ꓗ ꓟ ꓠꓬ ꓪꓴ-ꓢ ꓬꓲ ꓖꓶ ꓓꓳ ꓫꓱꓹ ꓓꓳ ꓗꓪ ꓐꓰ ꓥ ꓡꓳ꓿